ᐳᕙᒃᑳᓐᓂᕆᒻᒥᒐᒃᑭᑦ. ᑭᖕᒥᐊᖅ. ᑭᐱᙳᔭᐅᑎᓄᑦ ᑐᙵᓱᓚᐅᕐᒥᒋᑦᑎ. ᐅᓪᓗᒥ ᑕᐅᑐᖕᓂᐊᖅᑕᕗᑦ ᐃᒡᓗᓕᒻᒥ ᐃᓕᓐᓂᐊᖅᑎᑦᑎᑎᓪᓗᒍ ᓇᑖᖅ ᐅᖔᓛᖅ ᑕᕐᕆᔭᐅᓯᐅᕐᓂᐅᑉ ᒥᒃᓵᓄᑦ, ᐊᒻᒪᑦᑕᐅᖅ ᐃᖃᓗᓄᑦ ᑎᑭᑎᑕᐅᓯᒪᓚᐅᖅᑐᖅ ᐃᙱᖅᑎᓪᓗᒋᑦ Jaffa Road. ᐅᑎᑦᑎᐊᓚᐅᕐᒥᒋᑦᑎ ᑭᐱᙳᔭᐅᑎᒃᑯᓐᓄᑦ, ᑕᕝᕙ ᑕᐅᑐᖕᓂᐊᓕᕐᒥᔭᕗᑦ ᐃᒡᓗᓕᒻᒥ ᐃᓕᓴᐃᑎᓪᓗᒍ ᓇᑖᖅ ᐅᖔᓛᖅ ᑕᕐᕆᔭᐅᓯᐅᕐᓂᐅᑉ ᒥᒃᓵᓄᑦ. ᐱᙳᐊᕐᓂᖅ, ᐃᓄᐃᑦ ᐱᙳᐊᕈᓯᖏᑦ ᐃᒻᒪᑦᑎᐊᖅ ᐊᑐᖅᑕᐅᖃᑦᑕᓯᒋᐊᓚᐅᖅᓯᒪᕗᑦ ᐃᓄᐃᑦ ᑲᑎᖃᑦᑕᖅᐸᓪᓕᐊᓕᖅᑎᓪᓗᒋᑦ ᓄᓇᓕᖕᒧᑦ ᐊᑕᐅᓯᕐᒧᑦ, ᐃᓅᖃᑎᒥᖕᓂᒃ ᑭᐱᙳᔭᐃᖃᑦᑕᖅᐸᓪᓕᐊᓕᖅᑎᓪᓗᒋᑦ. ᑖᓐᓇᑦᑕᐅᖅ ᐃᒡᓗᓕᖕᒥᐅᒃ ᓇᑖᖅ ᐅᖔᓛᖅ ᐃᓕᓴᕆᔭᐅᓯᒪᓕᓚᐅᕐᒥᖕᒪᑦ ᐱᙳᐊᖅᑎᐅᓂᕐᒧᑦ, ᑕᐃᒪᙵᑦ ᐊᑕᓈᕐᔪᐊᕐᒥ ᑕᕐᕆᔭᐅᓯᐅᕌᓪᓚᐅᖅᑎᓪᓗᒋᑦ. ᐃᓕᓐᓂᐊᖅᑎᑦᑎᓇᓱᓕᓚᐅᖅᓯᒪᖕᒪᑦ ᐃᓄᐃᑦ ᐱᙳᐊᕈᓯᖏᓐᓂᒃ ᖃᓄᐃᓕᐅᓚᐅᕐᒪᖔᑕᓕ ᑕᑯᓚᐅᕐᓚᕗᑦ. ᐅᐱᒍᓱᒃᖢᖓᓗ ᑕᒪᒃᑯᐊ ᐅᑎᖅᑎᒃᑲᓐᓂᕋᓱᒍᓐᓇᕐᓂᐊᕋᑦᑎᒍᑦ, ᐅᑉᐱᕆᔭᑦᑎᒍᑦ, ᐃᑉᐱᒋᔭᑦᑎᒍᑦ, ᐊᓯᐅᕙᓪᓕᐊᕈᔪᑐᐃᓐᓇᕐᒪᑕ ᐃᓛ. ᒫᓂᕐᒥᐅᑕᐃᑦ ᐱᖁᑎᖏᑦ ᑲᑎᑎᕐᔫᒥᐊᓪᓚᓚᐅᕐᓗᒋᑦ ᐱᐊᓂᒡᔫᒥᒐᓗᐊᖅᐸᑕ ᐊᒻᒪ ᑕᐃᒪ ᑕᖅᑳᓃᑦᑐᑦ ᐅᓄᕆᐊᓪᓚᒃᑲᓐᓂᕐᓂᐊᕐᒥᖕᒪᑕ ᐱᔪᒥᓇᕆᐊᓪᓚᒃᑲᓐᓂᕐᓂᐊᕐᒥᔪᑦ ᐊᔾᔨᒌᙱᑦᑐᑦ ᑭᐱᙳᔭᖅᑎᑦᑎᓂ ᓄᓇᓕᖕᒧᑦ. ᐅᕗᖓ ᐃᒡᓗᓕᖕᒥᐅᒃ. ᐊᔾᔨᒌᙱᑦᑐᑦ ᓚᒻᒪᕆᐊᓘᖕᒪᑕ ᑕᐃᒪ ᐱᓕᕆᐊᒃᓴᐃᑦ ᖁᕕᐊᒋᔭᔅᓯᓐᓂᒃ ᐃᖏᕐᕋᑎᑦᑎᓇᓱᕐᓂᐊᕋᒪ. ᐊᒻᒪ ᖁᕕᐊᒋᔭᓐᓂᒃ ᓴᖅᑭᑎᕆᕙᓪᓕᐊᓇᓱᒃᖢᖓ ᐅᑉᐱᕆᔭᑦᑎᓐᓂᒃ, ᐅᑉᐱᕆᙱᑕᓐᓂᒃ ᓴᖅᑭᑎᕆᓗᐊᕋᒪᑦᑕᖓ. ᐊᔾᔨᒌᖃᑦᑕᙱᒻᒪᑕ copyright, ᑲᓇᑕᐅᑉ ᒪᓕᒐᖓᒍᑦ, ᐊᑐᐊᒐᖓᒍᑦ, ᐅᓪᓗᒥᒧᑦ ᐊᑐᓕᖅᐸᓪᓕᐊᑐᐃᓐᓇᕐᒪᑕ copyright ᓲᕐᓗ. ᐃᔾᔪᐊᖅᑕᐅᓇᓱᓐᓂ ᑮᓇᐅᔭᓕᐅᕈᑎᒃᑯᑦ ᐋᖅᑭᐅᒪᔭᐅᓇᓱᖃᑦᑕᓕᕐᓂᖏᓐᓄᑦ ᓲᕐᓗ ᑖᒃᑯᐊ ᐱᓕᕆᐊᕆᔭᕗᑦ. ᐃᒻᒪᖄ ᓴᐳᔾᔨᔾᔪᑎᒃᓴᒥᒃ ᐱᑕᖃᕆᐊᖃᕐᓂᐊᕆᓪᓗᑎᒃ ᓂᐱᙳᕐᓂᐊᕐᓂᖏᓐᓄᑦ ᐊᒻᒪ ᖃᐃᑉᐹᙳᕐᓂᐊᕐᓂᖏᓐᓄᑦ. ᑕᐃᒃᑯᐊᓕ ᑲᒪᒋᔭᐅᓈᕌᓂᒍᓐᓇᕐᓂᐊᕐᓂᖏᓐᓄᑦ ᐊᐃᓐᓈᕈᓱᙱᑦᑎᐊᕐᓂᐊᖅᐳᖓ. ᑭᓯᐊᓂ ᐊᐃᓐᓈᕈᓱᖕᓂᐊᖅᐳᖓ ᐃᒃᓱᒪ ᐱᖁᙱᑕᖓᓂᒃ ᐱᓇᓱᖕᓂᐊᕈᑦᑕ ᑐᓴᕐᓂᕆᓗᐊᒧᑦ. ᑕᐃᓐᓇ ᑕᐃᒪ ᐊᐃᓐᓈᕆᔭᑐᐊᑦᑎᐊᕆᓂᐊᖅᐸᕋ. ᐊᓯᖏᑦ ᐊᖏᖅᑕᐅᓯᒪᔪᓐᓇᓪᓚᑐᐃᓐᓇᖅᐸᑕ ᖁᕕᐊᒋᑐᐃᓐᓇᖅᑎᐊᕐᓂᐊᖅᑕᕋ ᓴᖅᑭᑉᐸᓪᓕᐊᒃᑲᓐᓂᕐᓂᐊᕋᑦᑎᒍ. ᐅᕙᖓᓕ ᖁᕕᐊᓲᑎᒋᕙᕋ ᖃᒃᑯᓄᖓ ᑭᐱᙳᔭᓗᑎᑦᑎᔪᓐᓇᕐᓂᐊᕋᑦᑕ ᐃᓱᒫᓘᔪᒃᑐᓄᓪᓕ, ᐃᓱᒫᓗᙱᑦᑑᒐᓗᐊᓂᒡᓘᓐᓃᑦ, ᑕᑯᒃᓴᐅᑎᑦᑎᒃᑲᓐᓂᕈᒪᓪᓗ, ᐱᙳᐊᕐᓂᒃᑯᓪᓗ, ᓂᓪᓕᐊᓂᒃᑯᓪᓗ. ᐅᓇ ᓂᓪᓕᐊᓂᖅ, ᓂᓪᓕᐊᑐᐃᓐᓇᕐᓇᙱᒻᒪᑦ ᐋᖅᑭᒃᓲᑕᐅᒻᒪᒡᒎᖅ ᑎᒥᒧᑦ. ᐃᒡᓗᓕᖕᒥᐅᑎᒍᑦ ᐃᓛᑎᒍᑦ ᐋᓐᓂᐊᕐᓂᖅᐹᖑᖃᑕᐅᓂᕋᖅᑕᐅᓲᖑᒐᑦᑕ ᐊᓯᑦᑎᓐᓂ ᒫᙵᑦ. ᑕᒪᓐᓇ ᐋᓐᓂᐊᕐᓂᐊᓗᒋᔭᕗᑦ ᐲᔭᕐᔫᒥᓗᒍ ᖁᕕᐊᓱᖕᓂᐊᓐᓂᓐᓂ ᓴᖅᑭᑎᕆᒃᑲᓐᓂᕈᑦᑕ ᓄᓇᓕᒃᐳᑦ ᐊᑭᑉᐹᓪᓕᕈᓐᓇᕐᓂᖓᓂ ᓇᓗᓇᙱᓐᓂᖓᓄ ᑖᓐᓇ ᐱᖅᑯᓯᑐᖃᓯ ᐃᓕᖅᑯᓯᕗᑦ ᐅᑎᖅᑎᓯᒪᒃᑲᓐᓂᐊᕐᓕᒃᑯᑦᑎᒍᑦ ᓴᙱᓂᖅᓴᐅᔪᓐᓇᕐᕕᒋᔪᓐᓇᕐᓂᐊᖅᑰᕋᑦᑎᒍ. ᒪᑯᐊᓗ ᐃᓐᓇᕗᑦ ᐅᐱᒋᔪᓐᓇᕐᓗᑎᒍᑦ, ᐅᐱᒋᔪᓐᓇᕐᓗᑎᒡᓗ ᐅᕙᑦᑎᓐᓂᒃ ᒪᒃᑯᒃᑐᓂᒃ ᐅᐱᒍᓱᓕᖅᐸᓪᓕᐊᓂᖅ ᑖᓐᓇ ᐊᖏᒡᓕᕙᓪᓕᐊᔭᕆᐊᖃᕐᒪᑦ. ᑕᒪᒪ ᖃᐳᕈᔪᑐᐃᓐᓇᕐᓗᓂ ᐱᔭᐅᓗᓂᓗ ᓈᒻᒪᔾᔮᙱᑦᑐᐊᓗ. ᐃᔾᔪᑎᖃᓗᐊᖅᑎᒍᑦ ᑖᔅᓱ. ᐊᐃᔭ, ᐱᙳᐊᕐᓂᖅ. ᑕᕝᕙᓂᓕ ᐃᓕᓐᓂᐊᕐᕕᖕᒥ ᑭᓱᓕᕆᕕᓯ ᑐᕌᒋᔭᖃᖅᐱᓯ ᐱᓕᕆᑎᓪᓗᓯ ᑕᕝᕙᓂ ᐃᓕᓐᓂᐊᕐᕕᖕᒥ? ᑐᓂᔭᐅᓚᐅᕋᑦᑕ ᒥᑦᑎᒪᑕᓕᖕᒥᐅᓪᓗ, ᐃᒃᐱᐊᕐᕕᖕᒥᐅᓪᓗ, ᐃᒡᓗᓕᖕᒥᐅᓪᓗ ᐱᖅᑯᓯᑐᖃᕐᓂᒃ ᓴᖅᑭᐅᒪᑎᑦᑎᒃᑲᓐᓂᕈᓐᓇᕐᓂᕐᒥᒃ ᑕᒪᒃᑯᐊ ᑮᓇᐅᔭᖅᑕᖃᐅᖃᑦᑕᕐᓂᖏᓐᓄᑦ, ᑮᓇᐅᔭᖅᑕᖃᕐᔪᓚᐅᕐᒪᑦ ᑖᓐᓇ ᐊᕐᕌᒍᓕᒫᖅ ᐃᓱᐊᓂ ᓄᖑᑕᐅᙱᓐᓂᕐᓗᒃᑯᐃᑦ ᓄᖑᓐᓇᓯᑦᑎᐊᒻᒪᕆᒃᑲᑦᑎᒍ ᑕᐃᒪ ᑮᓇᐅᔭᖃᖅᑎᑕᐅᕌᕐᔪᒃᑲᑦᑕ ᑕᒪᐅᓇ ᐱᙳᐊᕐᓂᒃᑯᑦ, ᐃᙱᕐᓂᒃᑯᑦ, ᐃᖏᐅᕐᓂᒃᑯᑦ, ᐊᔮᔮᕐᓂᒃᑯᑦ, ᕿᓚᐅᔾᔭᕐᓂᒃᑯᑦ, ᐱᖅᑯᓯᕌᕐᓂᒃᑯᑦ, ᓂᓪᓕᐊᑯᓘᔭᕐᓃᓪᓗ ᑕᒪᒃᑯᐊ ᐊᔾᔨᒌᙱᑦᑐᑦ ᑭᐱᙳᐃᔭᐅᑏᑦ ᓄᓇᕗᑦ ᐃᓗᐊᓂ, ᐃᓛ ᐅᑭᐅᖅᑕᖅᑐᒥ ᑕᒫᓂ ᓴᖅᑭᐅᒪᑎᑦᑎᓇᓱᒍᓐᓇᓲᖑᒻᒥᒐᑦᑕ ᑕᐃᒪᓐᓇ ᓴᖅᑭᐅᒪᑎᑦᑎᓇᓱᒍᑎᒋᔭᕗᑦ ᑕᒪᓐᓇ ᓂᓪᓕᐊᓂᖅ, ᐃᙱᕐᓂᖅ ᐊᑐᖅᖢᑎᒍᑦ. ᓄᓇᓕᖕᓂ ᐊᔾᔨᒌᙱᑦᑐᓂ ᑕᒪᒃᑯᐊ ᐃᓐᓇᐅᓂᖅᓴᐅᔪᓄᓪᓗ, ᒪᒃᑯᖕᓂᖅᓴᐅᔪᓄᓪᓗ, ᒪᒃᑯᖕᓂᖅᓴᓄᓪᓗ, ᓄᑕᖅᑲᓄᓪᓗ ᑐᕌᖓᓲᑦ ᑕᒪᒃᑯᐊ ᓱᓇᑐᐃᓐᓇᐃᑦ. ᑭᓯᐊᓂ ᑖᓐᓇ ᐃᓐᓇᕐᓅᖓᓚᐅᖅᑑᒐᓗᐊᖅ ᑕᒪᒃᑯᐊ ᐃᓐᓇᐃᑦ ᐃᒡᓗᓕᖕᒥᐅᑕᐃᑦ ᐅᓄᙱᒐᓚᓗᐊᕐᓂᖏᓐᓄᑦ ᒪᑐᐃᕈᑎᒋᑦᑎᐊᒻᒪᕆᓚᐅᕋᒃᑯ ᐱᒋᐊᓕᓵᖅᑐᓄᑦ. ᑕᒪᒃᑯᐊ ᐱᙳᐊᕐᓃᑦ ᐊᔾᔨᒌᙱᑯᓘᔭᕐᒪᑕ ᐅᓄᖅᑐᒻᒪᕆᐅᓪᓗᑎᒡᓗ ᑖᒃᑯᐊ ᖃᔅᓯᓐᓇᑯᓗᖕᓂᒃ ᓴᖅᑭᑦᑎᓂᐊᖅᑑᒐᓗᐊᑦ ᐃᙱᕐᓂᕐᓂᒃ, ᐃᖏᐅᕐᓂᕐᓂᒃ, ᕿᓚᐅᔾᔭᕐᓂᕐᓂᒃ, ᐱᖅᑯᓯᕌᕐᓂᕐᓂᒃ, ᐊᒻᒪᓗ ᐱᙳᐊᕐᓂᕐᓂᒃ. ᐅᓂᒃᑳᖅᑐᐊᓪᓗ ᑖᓐᓇ ᐃᓚᒋᒻᒫᖅᖢᒍ ᑖᓐᓇ ᐅᓂᒃᑳᖅᑐᐊᕐᓂᖅ ᐃᓚᖓᒍ ᐱᐅᔪᐊᓘᖕᒥᖕᒪᑦ. ᑕᒪᒃᑯᐊ ᐱᐅᓂᖏᑦ, ᖃᐅᔨᒪᔭᖏᑦ, ᐃᓕᓯᒪᔭᖏᑦ ᐊᑐᑐᐃᓐᓇᖅᖢᑎᒍᑦ ᒫᓐᓇ ᐱᙳᐊᕐᓂᕐᒥᒃ ᒪᑐᐃᕆᐊᕈᑎᖃᖅᓯᒪᔪᒍᑦ ᑕᐅᕗᖓᓗ ᑲᔪᓯᓂᐊᖅᖢᓂ. ᐊᐃᑉᐸᑎᒃᓴᕐᒥᖓᐃ, ᐊᔪᖅᓴᓪᓚᖅᐸᒃᑲ ᓄᖓᐃ. ᑯᖕᒥ ᑕᕐᕋᖕᒥ ᐃᖏᐅᙳᐊᖅᐸᓕᕐᒪᑦ. ᑐᓴᕈᕋᒪ ᐃᖏᐅᕐᓂᐊᓕᖅᐳᖓ. ᑖᒃᑯᐊ ᓄᓇᓖᑦ ᐱᖓᓱᑦ ᐱᒋᐊᕈᑎᑦᑎᐊᕚᓘᖕᒪᑕ ᐱᙳᐊᕈᓐᓇᕐᓂᖏᑦ ᒪᓕᒃᑕᐅᓪᓗᑎᒃ ᒥᑦᑎᒪᑕᓕᖕᒥᐅᓪᓗ ᐱᙳᐊᖅᑎᖃᐅᑯᓘᔭᕐᒥᖕᒪᑕ ᐊᒻᒪᓗ ᐃᒃᐱᐊᕐᕕᖕᒥᐅᑦ ᐱᙳᐊᖅᑎᖃᕆᖅᐸᓪᓕᐊᑐᐃᓐᓇᕆᓪᓗᑎᒃ ᐊᒻᒪᓗ ᐃᒡᓗᓕᖕᒥᐅᑦ ᐱᙳᐊᖅᑎᐅᓂᕐᒧᑦ ᐱᔭᐅᓯᒪᒐᔪᒻᒥᖕᒪᑕᑦᑕᐅᖅ ᑖᓐᓇ ᑭᑭᑕᐅᔪᓐᓇᐃᓪᓕᓚᐅᕐᒥᖕᒪᑦ ᐃᒡᓗᓕᒃ, ᑲᒪᒋᖁᔭᐅᒻᒪᑦ ᑲᒪᒋᑦᑎᐊᒻᒪᕆᒍᒪᓕᓚᐅᕋᒃᑯ ᐱᔾᔪᑎᒋᓪᓗᒍ ᑕᒪᒃᑯᐊ ᐱᙳᐊᕐᓂᑐᐃᓐᓇᐅᒐᓗᐊᑦ ᐃᓚᖓᒍ ᑭᐱᙳᐃᔭᐅᑎᒻᒪᕆᐅᖕᒪᑕ ᓄᓇᓕᖕᓄᑦ ᐊᔾᔨᒌᙱᑦᑐᓄᑦ. ᐅᕙᒍᑦᑕᐅᖅ ᐃᒡᓗᓕᖕᒥᐅᑎᒍᑦ, ᐱᖅᑯᓯᑐᖃᖅᑎᓐᓂᒃ, ᐃᙱᐅᓯᑦᑎᓐᓂᒃ, ᐊᔮᔮᕈᓯᑦᑎᓐᓂᒃ, ᕿᓚᐅᔾᔭᕐᓂᕐᓂᒃ, ᐊᓯᑯᓘᔭᖏᓐᓂᒡᓗ ᐱᖅᑯᓯᕌᒥᒡᓗ ᐊᒻᒪᓗ, ᑕᒪᒃᑯᐊ ᐅᓂᒃᑳᖅᑐᐊᑯᓗᐃᑦ ᐊᔾᔨᒌᙱᑦᑐᑦ ᐃᓚᖏᑦ ᐱᐅᔪᒻᒪᕆᐊᓘᖕᒪᑕ. ᑕᐃᒪᓐᓇᐃᑦᑑᓂᖓᓄᑦ ᑖᒃᑯᐊ ᐊᔾᔨᒌᒻᒪᕆᐊᓐᓅᓪᓗᑎᒃ ᓴᖅᑭᑦᑎᔪᓐᓇᙱᑦᑐᑦ ᑭᓯᐊᓂ ᑕᐃᒃᑯᐊ ᓴᖅᑭᑎᑦᑎᔨᐅᔪᑦ ᐃᓱᒪᒋᔭᒥᖕᓂᒃ, ᐱᐅᒋᔭᒥᖕᓂᒃ, ᓴᖅᑭᑦᑐᒥᒋᔭᒥᖕᓂᒃ, ᓴᖅᑭᑎᑦᑎᓇᓱᓐᓂᖏᓐᓄᑦ ᐅᕙᒍᑦᑕᐅᖅ ᐃᒡᓗᓕᖕᒥᐅᑎᒍᑦ ᑕᐃᒪᓐᓇᐃᓕᐅᑐᐃᓐᓇᕆᕗᒍᑦ ᓴᖅᑭᑦᑐᒥᒋᔭᐅᑦᑎᓐᓂᒃ ᐃᓛ ᑕᑯᔪᒥᒋᔭᑦᑎᓐᓂᒃ ᑕᐃᒪᓐᓇᐃᓕᐅᕈᑎᖃᖁᑯᓘᔭᖅᑐᖅ ᑕᐃᑲ. ᑖᒃᑯᓇᙵᑦ ᐅᖃᐅᔾᔭᐅᕋᑦᑕᕆᕕᓯ ᐅᓇ ᐃᒪᓐᓇᐃᓕᖓᒃᑲᓐᓂᖅᐸᑦ ᐱᐅᓂᖅᓴᐅᓇᔭᖅᐳᖅᑲᐃ, ᑕᐃᒪᓐᓇᐃᓕᐅᖅᑕᐅᕋᑦᑕᕆᕕᑦ? ᐄ, ᐊᔾᔨᒌᙱᑯᓘᔭᖅᑐᓂᒃ ᓴᖅᑭᑎᕆᔪᒪᖃᑦᑕᖅᑐᖅ ᖁᕕᐊᒋᔭᒥᖕᓂᒡᓗ ᐊᒻᒪᓗ ᖁᕕᐊᓇᓗᐊᕈᒥᓇᙱᑦᑑᒐᓗᐊᓂᒃ. ᑭᓯᐊᓂ ᑐᑭᒧᐊᒃᑎᑦᑎᔭᖃᕐᒥᒐᑦᑕ, ᐸᑲᒃ ᐃᓄᒃᓱᒃ ᑕᐃᓐᓇ, ᖃᐅᔨᒪᔭᐅᑦᑎᐊᖅᖢᓂᓗ ᐊᒻᒪᓗ ᓴᖅᑭᑎᑦᑎᓯᒪᖃᑦᑕᕆᓪᓗᓂ ᐱᙳᐊᕐᓂᕐᒥᒃ. ᑕᐃᓐᓇ ᑐᑭᒧᐊᒃᑎᑦᑎᔨᐅᓯᓐᓈᑦ ᐃᒻᒪᖄ, ᓯᕗᓂᒃᓴᑦᑎᓐᓂ ᑖᓐᓇ ᐃᓕᓴᕆᔭᐅᒃᑲᓐᓂᕈᓐᓇᕐᓂᐊᕐᒥᔪᖅ ᓴᖅᑭᑎᑦᑎᔨᐅᓂᕐᒧᑦ ᐱᙳᐊᕐᓂᕐᓂᒃ ᐅᓂᒃᑳᓂᒃ. ᐊᔾᔨᒌᖃᑦᑕᙱᒻᒪᑕ ᑕᐃᒃᑯᐊ ᓱᓕᔪᕕᓃᓪᓗ ᐊᒻᒪᓗ ᓱᓕᙱᑦᑐᑦ ᐅᕙᒍᑦ ᐃᓅᓪᓗᑕ ᐱᖅᑯᓯᑐᖃᕗᑦ ᐊᑐᑐᐃᓐᓇᖅᖢᒍ ᓴᖅᑭᑎᕆᓇᓱᒃᐳᒍᑦ ᑭᓯᐊᓂᓕ ᑕᐃᒃᑯᐊ ᐃᓚᖏᑦ ᐅᓂᒃᑳᖅᑐᐊᑯᓗᐃᓲᖅᑐᑦ ᑕᐃᓐᓇ ᑐᓗᒐᕐᔪᐊᖅ ᐸᒃᓱᒫ ᑕᐃᓐᓇ ᐱᑕᖃᕐᓂᐊᕐᒥᖕᒪᑦ. ᓇᐃᑦᑐᑯᓘᒐᓗᐊᑦ ᑕᒪᒃᑯᐊ ᓇᐃᑦᑐᐅᑎᑯᓗᐃᑦ ᓴᖅᑭᑎᖅᑕᐅᓯᒪᙱᓐᓂᖏᓐᓄᑦ ᓴᖅᑭᑎᖃᓯᐅᑎᒋᓇᓱᒃᐸᕗᑦ ᐅᓂᒃᑳᖅ ᓇᐃᑦᑐᑦ. ᐃᓚᖏᑦ ᑕᑭᔪᐊᓘᓲᖑᒻᒪᑕ ᐃᑲᕐᕋᖅ ᓇᑉᐸᖅ, ᐃᑲᕐᕋᖅ ᒪᕐᕉᒃ, ᐊᑕᐅᓯᕐᓘᓐᓃᑦ ᐃᓚᖏᑦ ᐅᓂᒃᑳᖅ ᐊᔾᔨᒌᓲᖑᙱᒻᒪᑕ. ᑖᓐᓇ ᐅᓂᒃᑳᖅᑐᐊᖄᕐᔪᑯᓗᒐᓱᒃᑐᖅ ᕿᔾᔪᑎᒋᓪᓗᒍ ᑕᒪᕐᒥᒃ ᑖᒃᑯᐊ ᓂᓪᓕᐊᓃᑦ, ᓂᐱᖃᕐᓃᑦ, ᑕᒪᒃᑭᕋᓱᒧᑦ ᑕᐃᒪᓐᓇᐃᓕᐅᕈᑎᒋᔭᕗᑦ. ᐅᑯᐊ ᑐᓴᕋᒃᓴᐃᑦ ᑕᑯᒃᓴᐅᓚᐅᖅᑎᓪᓗᒋᑦ ᐅᑎᕆᕐᓂᐊᕐᒥᔪᒍᑦ. ᑭᐱᙳᔭᐅᑎᓄᑦ ᐅᑎᑦᑎᐊᓚᐅᕐᒥᒋᑦᓯ. ᐊᒻᒪ ᐅᑯᐊ ᑕᐅᑐᖕᓂᐊᓕᕐᒥᔭᕗᑦ Jaffa Road ᐃᖃᓗᓐᓄᑦ Alianait Festival-ᑯᓐᓂ ᑎᑭᑎᑕᐅᓯᒪᓚᐅᖅᓯᒪᔪᑦ. Open to you. And please do, 'cause it makes you warm up too. ᑭᐱᙳᔭᑦᑎᐊᖅᑐᒃᓴᐅᖅᑲᐅᒐᓗᐊᕆᕗᓯ, ᐅᕙᖓ ᐅᖃᖅᑎᐅᕋᑖᖅᑐᖓ ᓚᓴᕈᓯ ᐋᕆᐊᒃ, ᐊᒻᒪᓗ ᑖᒃᑯᐊ ᑕᐅᑐᖅᑲᐅᔭᕗᑦ ᑕᒪᕐᒥᒃ ᖁᔭᓐᓇᒦᖅᑕᕗᑦ ᓇᑖᖅ ᐊᒻᒪᓗ Jaffa Road, ᐊᒻᒪᓗ ᑖᒃᑯᐊ ᐊᔾᔨᓕᐅᕆᔩᑦ ᑕᒪᕐᒥᒃ ᖁᔭᓐᓇᒦᒃ. I'm thinking of that beautiful river, the Sylvia Garel, right, where we were yesterday. So we're gonna picture that. And I heard you singing with Paul and Charlie. I know I'm not quite Paul and Charlie, but I'll ask you to indulge me. So we're gonna get even quieter, and we're gonna have you join us. Gonna lay down my sword and shield by the riverside. Lay down my sword and shield. Gonna lay down my sword and shield.